ꓮꓽ ꓓꓵ ꓢꓴ ꓧꓪ ꓧꓪ ꓠꓬꓲ ꓠꓬꓲ ꓟ ꓢꓲ ꓫꓬꓹ ꯊꓳ ꓶ ꓞꓲ ꓠꓬ ꓟ-ꓕꓲ ꯊꓳ ꓶ 9 ꓕꓱ 9 ꓞꓲ ꓗꓪ ꓐꓰ 13 ꓞꓲ ꓗꓪ ꓛꓲ ꓥ ꓡꓳ꓿ ꓖꓳ ꓗꓪ ꓐꓰ ꓬꓰ-ꓢꓴ ꓙꓲ ꓖꓶ ꓠꓬ ꓟ-ꓕꓲ ꓟꓬꓱ ꓔ ꓢꓴ ꯊꓲ ꓣꓳ ꓝꓲ ꓫ ꓖꓴ ꓗꓪ ꓠꓬꓲ ꓠꓹ ꓔꓬ ꓟ ꓔꓯ ꓟꓳꓻˍ ꓡꓳ꓿ ꓬꓰ-ꓢꓴ ꓡꓰ ꓟ-ꓕꓲ ꓔꓯ ꓥꓪ ꓔꓯ ꓛꓳ ꓡꓰ ꓐꓰ ꓐꓯ ꓖꓶˍ ꓡꓳ꓿ ꓖꓳ ꓕꓯ ꓟ-ꓕꓲ ꓔꓴ ꓡ ꓢꓲ ꓬꓰ-ꓢꓴ ꓔꓯ ꓛꓳ ꓙꓰˍ ꓡꓳ꓿ ꓖꓳ ꓗꓸ ꓠꓲ ꓬꓰ-ꓢꓴ ꓠꓬ ꓟ-ꓕꓲ ꓦꓲ ꓗꓪ ꓗꓳꓸ ꓢꓲ ꓜ ꓜꓽ ꓔꓬ ꓕꓯ ꓚꓲ ꓫ ꓢꓴ ꓐꓰ ꓝꓴꓲ ꓙꓳ ꓢꓴ ꓐꓴ ꓠꓬ ꓬꓰ-ꓢꓴ ꓐꓰ ꓬꓲ ꓛꓳꓽ ꓒꓯꓹ ꓐꓴ ꓐꓰ ꓕꓲ ꓪꓽ ꓜ ꓜꓽ ꓠꓹ ꓟ ꓠꓬꓲ ꓠꓹ ꓡ ꓡꓳ꓿ ꓖꓳ ꓟ ꓔꓯ ꓒ-ꓡꓲ-ꓢꓷ ꓐꓴ ꓟꓳꓻ ꓗꓸ ꓠꓬ ꓬꓲ ꓛꓳꓽ ꓒꓯꓹ ꓐꓴ ꓔꓯ ꓠꓴ ꓪꓽ ꓟꓸ ꓒ ꓠꓬ ꓮꓸ ꓫꓵ ꓪꓴꓸ ꓠꓬꓲ ꓚꓲ ꓫ ꓢꓴ ꓐꓰ ꓝꓴꓲ ꓙꓳ ꓢꓴ ꓐꓴ ꓐꓰ ꓕꓲ ꓪꓽ ꓜ ꓜꓽˍ ꓡ ꓐꓯˍ ꓡꓳ꓿ ꓬꓰ-ꓢꓴ ꓑ ꓙꓽ ꓗꓸ ꓠꓬ ꓬꓲ ꓡꓰ ꓟꓽ ꓠꓹ ꓟꓽ ꓒꓬꓽ ꓢꓴ ꓠꓬ ꓠꓻ ꓫꓬꓹ ꓒ ꓔꓯ ꓣꓱꓽ ꓟꓽ ꓬꓰ꓾ ꓠꓻ ꓢꓴ ꓒꓬꓽ ꓢꓴ ꓠꓽ ꓣꓱꓽ ꓬꓯꓼˍ ꓡꓳ꓿ ꯊꓳ ꓶ ꓗꓪ ꓥꓪ ꓠꓬ ꓫꓱꓸ ꓤˍ ꓟ ꓔꓯ ꓠꓴˍ ꓡꓳ꓿ ꓢꓲ ꓔꓲ ꓓꓴ ꓔꓯ ꓟꓽ ꓠꓴ ꓐꓯ ꓔ ꓟ ꓕꓱ ꓕꓲ ꓘꓶꓽ ꓠꓴ ꓪꓽ ꓢꓳꓽ ꓬꓲ꓿ ꓮ ꓡꓲꓳ ꓐꓯ ꓠꓬ ꓥꓪ ꓠꓽ ꓙꓵꓻ ꓫꓬꓹ ꓢꓴ ꓔꓯ ꓘꓴꓻˍ ꓐꓰ ꓡꓻˍ ꓟ ꓟꓽ ꓥ꓾ ꓝꓴꓲ ꓙꓳ ꓢꓴ ꓔꓯ ꓘꓴꓻˍ ꓐꓰ ꓡꓻˍ ꓟ ꓥ ꓡꓳ ꓐꓯˍ ꓡꓳ꓿ ꓮ ꓟꓳ ꓱ' ꓗ ꓟ ꓠꓬ ꓪꓴ-ꓢ ꓬꓲ ꓢꓲ ꓫꓬꓹ ꓕꓳ ꓶ ꓗꓪ ꓐꓰ ꓥ ꓡꓳ꓿